ꓮꓽ ꓙꓵ ꓢꓴ ꓧꓪ ꓧꓪ ꓕꓲ ꓕꓲ ꓐꓹ ꓥ ꓟꓬ ꓟ ꓗꓪ ꓡꓲ ꓢꓴ ꓕꓳ ꓶˍ ꓐꓰ ꓡꓲ ꓒꓲ ꓜꓴ ꓚꓰ ꓡꓰ ꓒꓴ ꓔ ꓟ ꓡꓲ ꓢꓴ ꓕꓳ ꓶ ꓟꓸ ꓔ ꓟ ꓟꓸ ꓢ ꓐꓲ ꓢꓳ ꓢꓴ ꓔꓯ ꓮ ꓔꓲ ꓫꓸ ꓕꓱ ꓡꓱ ꓧꓳ ꓓꓴ ꓥ ꓪ꓿ ꓧꓪ ꓧꓪ ꓟꓸ ꓒ꓾ ꓧꓪ ꓧꓪ꓾ ꓟꓸ ꓒ ꓗꓷ ꓬꓲ ꓜꓳꓽ ꓪ ꓠꓬ ꓘꓶꓸ ꓠꓲꓹ ꓟ ꓗꓸ ꓛꓲ ꓡꓳ꓿ ꓥꓪ ꓠꓽ ꓠꓲꓹ ꓫꓵˍ ꓟ ꓥ ꓔꓲ ꓗꓪ ꓟꓶ ꓓꓰ ꓡꓰ ꓣꓳ ꓡꓲ ꓢꓴ ꓢꓳ ꓙꓲ ꓒꓴ ꓕꓲ ꓟ ꓠꓽ ꓟ ꓥ ꓮꓸ ꓫꓵ ꓐꓱ ꓶ ꓙꓲ ꓖꓴ ꓙꓳ ꓠꓹ ꓟ ꓟꓲ ꓔꓯ ꓟꓳꓸ ꓢꓷꓸ ꓢꓯꓼ ꓞꓳ ꓝꓲˍ ꓟ ꓥ ꓡ꓿ ꓥ ꓪ꓿ ꓮ ꓟꓶ ꓣꓳ ꓢꓳ ꓙꓲ ꓙꓲ ꓟ ꓠꓽ ꓠꓲ ꓟꓲ ꓚꓲ ꓠꓽ ꓡꓲ ꓒꓲ ꓜꓴ ꓗꓪ ꓚꓳ ꓗꓪ ꓫꓵꓽ ꓢꓲ ꓓꓽ ꓡꓲ ꓒꓴ ꓔ ꓟ ꓥꓳ꓿ ꓕꓲ ꓟ ꓗꓪ ꓣꓳ ꓡꓲ ꓢꓴ ꓫꓵꓽ ꓐꓴ ꓡꓲ ꓢꓴ ꓥꓳ ꓔꓯ ꓟꓳꓸ ꓢꓷꓸ ꓠꓲꓹ ꓢꓳ ꓦꓲ ꓗꓪ ꓮꓽ ꓢꓳꓸ ꓬꓯꓼ ꓗꓪ ꓐꓰ ꓣꓳ ꓔꓯ ꓬꓲ ꓙꓲ ꓖꓶ ꓡ ꓢꓴ ꓔꓲ ꓟꓸ ꓠꓹ ꓟ ꓐꓱ ꓔꓲ ꓡꓰ ꓬꓲ ꓙꓲ ꓣꓳ ꓠꓯꓸꓼ ꓗꓪ ꓖꓶ ꓡ ꓕꓯ ꓕꓲ ꓟ ꓔꓯ ꓟꓳꓸ ꓣꓳ ꓡꓯꓼ ꓕꓲ ꓔꓲ ꓡꓰ ꓣꓳ ꓪ ꓠꓹ ꓟ ꓐꓱ ꓟꓸ ꓢꓴ ꓗꓪ ꓐꓰ ꓘꓳ ꓣꓴ ꓢꓲ ꓮ ꓟꓶ ꓢꓳ ꓢꓴ ꓠꓽ ꓠꓲ 48 ꓣꓳ꓿ ꓕꓱ ꓟ ꓠꓽ ꓠꓲ ꓣꓳ ꓟꓲ ꓙꓲ ꓠꓽ ꓡꓳ ꓒꓱ ꓗꓪ ꓟ ꓙꓳ ꓕꓲ ꓙꓳ ꓕꓲ ꓙꓳ ꓗꓪ ꓟ ꓡꓲ ꓢꓴ ꓣꓳ ꓤ ꓠꓴ ꓐꓴ ꓢꓪ ꓟ ꓙꓳ ꓗꓪ ꓟꓸ ꓠꓹ ꓟ ꓐꓱ ꓕꓱ ꓡꓰ ꓔꓶ ꓙꓲ ꓛꓬ ꓢꓲ ꓒꓴ ꓔ ꓟ ꓢꓴ ꓓꓴ ꓥ ꓪ꓿ ꓮ ꓟꓶ ꓢꓳ ꓚꓱꓹ ꓕꓱ ꓟ ꓗꓪ ꓐꓰ ꓟꓸ ꓢꓴ ꓡꓯꓼ ꓕꓲ ꓟꓸ ꓢꓴ ꓠꓽ ꓠꓲ ꓣꓳ ꓠꓯꓸꓼ ꓗꓪ ꓔꓶ ꓙꓲ ꓛꓬ ꓢꓲ ꓕꓱ ꓡꓰ ꓟꓸ ꓠꓹ ꓟ ꓐꓱ ꓕꓳ ꓔꓯ ꓟꓳꓸ ꓢ ꓚꓰꓼ ꓢꓴ ꓗꓳ ꓟ ꓕꓲ ꓜꓴ ꓗꓪ ꓐꓰ ꓕꓱ ꓡꓰ ꓔꓶ ꓙꓲ ꓛꓬ ꓔꓳ ꓫꓵꓽ ꓙꓳ ꓥ꓿ ꓕꓱ ꓟ ꓠꓬ ꓟꓶ ꓢꓳ ꓕꓲ ꓕꓲ ꓠꓬꓲ ꓠꓽ ꓠꓲ ꓕꓳ ꓑꓶ ꓫꓬꓹ ꓖꓴ ꓣꓳ꓿ ꓢꓳ ꓕꓲ ꓢ ꓐꓯ ꓓꓴ ꓟ ꓢ ꓑꓶ ꓐꓯ ꓓꓴ ꓑꓶ ꓟ ꓫꓬꓹ ꓖꓴ ꓕꓲ ꓠꓬꓲ ꓠꓽ ꓠꓲ ꓣꓳ ꓡꓲ ꓢꓴ ꓫꓵꓽ ꓥ ꓕ ꓑꓳ ꓞꓳ ꓟꓳ ꓙ ꓠꓴ ꓙꓲ ꓢꓴ ꓠꓬ ꓡꓲ ꓢꓴ ꓕꓳ ꓶ ꓐꓳ ꓗꓴ ꓱ ꓗꓴ ꓠꓹ ꓟ ꓐꓱ ꓕꓱ ꓡꓰ ꓔꓶ ꓙꓲ ꓛꓬ ꓢꓲ ꓕꓱ ꓡꓰ ꓧꓳꓽ ꓬꓲꓼ ꓔꓬ ꓫꓵꓽ ꓥ ꓪ ꓐꓯ ꓓꓴ ꓟ꓿ ꓟꓸ ꓟ ꓥ ꓠꓴ ꓮꓽ ꓢꓲ ꓑ ꓡ ꓦ ꓠꓲ ꓟ ꓥ ꓗꓴ ꓗꓪ ꓢꓳ ꓜꓲ ꓓꓴ ꓢꓪꓸ ꓓꓴ ꓟ ꓥ ꓟꓲ ꓟꓳꓻ ꓟ ꓗꓴ ꓪ꓿ ꓟꓸ ꓟ ꓥ ꓮ ꓡꓲ ꓕꓲ ꓒꓳꓹ ꓗꓪ ꓟꓸ ꓔꓬ ꓥ꓿ ꓥ ꓠꓴ ꓔꓲ ꓠꓯꓹ ꓕꓲ ꓟ ꓗꓪ ꓟꓳ ꓥ ꓠꓴ ꓟꓸ ꓟ ꓡꓲ ꓫꓵꓸ ꓡꓲ ꓟꓸ ꓕꓲ ꓡꓰ ꓟꓸ ꓢꓲ ꓠꓬꓲ ꓕꓲ ꓡꓰ ꓧꓳꓽ ꓬꓲꓼ ꓧꓳꓽ ꓟꓳ ꓔꓬ ꓟ ꓥ ꓡꓳ꓿ ꓟꓳ ꓮ ꓡꓲ ꓐ ꓡ ꓡꓰ ꓞꓳ ꓢꓲ ꓧꓳꓽ ꓟꓳ ꓔꓬ ꓟ ꓥ ꓡꓳ꓿ ꓥ ꓠꓴ ꓕꓳ ꓕꓲ ꓟ ꓔꓯ ꓟꓸ ꓟ ꓗꓪ ꓟꓳ ꓕꓳ ꓐꓳ ꓕꓲ ꓐꓳ ꓖꓶ ꓪ ꓐꓯ ꓟ ꓕꓳ ꓢꓳ ꓕꓲ ꓕꓲ ꓗꓪ ꓠꓬ ꓟꓳ ꓮ ꓑꓮꓲ ꓠꓽ ꓑꓮꓲ ꓙꓳ ꓡꓳ ꓟꓳ ꓗꓪ ꓢꓳ ꓕꓲ ꓠꓬꓲ ꓗꓪ ꓥ ꓟꓲ ꓮ ꓑꓮꓲ ꓠꓽ ꓑꓮꓲ ꓙꓳ ꓡꓳ ꓟꓳ ꓗꓪ ꓠꓽ ꓑꓮꓲ ꓠꓬꓲ ꓐꓳ ꓟ ꓔꓯ ꓮꓽ ꓙꓵ ꓐꓱ ꓡꓯ ꓘꓳ ꓢꓲ ꓠꓬꓲ ꓕꓲ ꓐꓱ ꓟ ꓠꓽ ꓠꓲ ꓕꓲ ꓚ ꓟ ꓘꓹ ꓟꓴ ꓐꓯ ꓟ ꓮꓸ ꓕꓲ ꓐꓳ ꓗꓪ ꓟ ꓟꓳ ꓕꓲ ꓐꓱ ꓟ ꓠꓽ ꓠꓲ ꓓꓽ ꓐꓳ ꓐꓳ ꓠꓽ ꓡꓰ ꓟꓴ ꓐꓯ ꓟ ꓕꓲ ꓛꓳ ꓗꓪ ꓟ ꓡꓳ ꓟꓳ ꓓꓽ ꓐꓳ ꓐꓳ ꓠꓽ ꓡꓰ ꓟꓴ ꓐꓯ ꓟ ꓗꓪ ꓥ ꓟꓲ ꓮꓽ ꓟꓬꓹ ꓫꓵ ꓙꓳ ꓡꓳ ꓐꓰ ꓟꓳ ꓠꓽ ꓠꓹ ꓓꓴ ꓟꓸ ꓟꓲ ꓮꓽ ꓠꓱ ꓟꓸ ꓟꓲ ꓕꓲ ꓟ ꓕꓲ ꓡꓰ ꓟꓸ ꓟ ꓥ ꓡꓳ꓿ ꓐꓰ ꓕꓲ ꓡꓰ ꓢꓲ ꓖꓶ ꓠꓲꓹ ꓫꓵ ꓡꓳ ꓟꓳ ꓔꓲ ꓠꓹ ꓗꓪ ꓠꓬ ꓮ ꓡꓲ ꓐꓰ ꓧꓳꓽ ꓬꓲꓼ ꓧꓳꓽ ꓟꓳ ꓔꓬ ꓟ ꓡꓳ ꓐꓯ ꓟ ꓠꓬ ꓥ ꓟꓳ ꓥꓪ ꓠꓴ ꓠꓬ ꓠꓯꓼ ꓠꓯꓼ ꓞꓳ ꓙꓲ ꓐꓳ ꓗꓪ ꓐꓰ ꓫꓵꓽ ꓙꓲ ꓗꓪ ꓛꓲ ꓠꓬ ꓥꓪ ꓠꓴ ꓕꓲ ꓡꓰ ꓪꓴ-ꓢ ꓔꓯ ꓧꓶꓸ ꓕꓯ ꓡꓯꓼ ꓙꓳ ꓢꓲ ꓠꓬꓲ ꓥꓪ ꓠꓴ ꓪꓽ ꓘꓴ ꓜꓲ ꓓꓴ ꓤ ꓕꓲ ꓟ ꓬꓰ ꓡꓳ ꓐꓰ ꓟꓳ ꓗꓪ ꓗꓸ ꓠꓯꓸ ꓥꓪ ꓠꓴ ꓕꓲ ꓙꓲ ꓤ ꓠꓽ ꓢꓲ ꓠꓬꓲ ꓫꓵꓽ ꓙꓲ ꓗꓪ ꓐꓰ ꓥꓪ ꓠꓴ ꓢꓲ ꓓꓲ ꓙꓲ ꓗꓪ ꓛꓲ ꓟꓳ ꓥꓪ ꓠꓴ ꓕꓲ ꓡꓰ ꓔꓲ ꓠꓯꓸ ꓠꓯꓸ ꓕꓲ ꓡꓰ ꓢꓳ ꓙ ꓡꓯꓽ ꓘꓪ ꓡꓳ ꓐꓰ ꓕꓲ ꓡꓰ ꓟꓸ ꓖꓶ ꓠꓲꓹ ꓫꓵ ꓟꓳ ꓢꓴ ꓞꓲ ꓔꓲ ꓙꓲ ꓗꓪ ꓐꓰ ꓥꓪ ꓠꓴ ꓕꓲ ꓙꓲ ꓐꓴ ꓗꓪ ꓛꓲ ꓠꓬ ꓟꓶ ꓞꓹ ꓗꓸ ꓞꓹ ꓐꓴ ꓓꓴ ꓥꓪ ꓠꓴ ꓕꓲ ꓡꓰ ꓠꓹ ꓡꓳ ꓟꓳ꓿ ꓕꓲ ꓙꓲ ꓐꓴ ꓗꓪ ꓐꓰ ꓥꓪ ꓠꓴ ꓡꓲ ꓙꓲ ꓐꓴ ꓗꓪ ꓛꓲ ꓕꓲ ꓡꓰ ꓕꓳ ꓶ ꓔꓯ ꓡꓯꓼ ꓫꓵ ꓥꓪ ꓠꓴ ꓕꓲ ꓡꓰ ꓝꓸ ꓢꓳ ꓪꓴꓸ ꓓꓴ ꓙꓰ ꓡꓳ ꓟꓳ꓿ ꓟꓴ ꓘꓶ ꓝꓲ ꓗꓪ ꓛꓲ ꓕꓯ ꓥ ꓟꓲ ꓥꓪ ꓠꓴ ꓞꓳ ꓙꓲ ꓐꓴ ꓗꓪ ꓐꓰ ꓫꓵꓽ ꓙꓲ ꓐꓴ ꓗꓪ ꓛꓲ ꓥꓪ ꓠꓴ ꓕꓲ ꓠꓬꓲ ꓡꓱꓸꓼ ꓗꓪ ꓟꓸ ꓗꓷ ꓟ ꓔꓯ ꓗꓪ ꓕꓲ ꓒꓳꓹ ꓠꓬꓲ ꓟ ꓥꓪ ꓠꓴ ꓕꓲ ꓡꓰ ꓣꓱꓽ ꓬꓰ ꓡꓳ ꓐꓰ ꓟꓸ ꓖꓶ ꓠꓲꓹ ꓫꓵ ꓟ ꓥ ꓡꓳ꓿ ꓮ ꓘꓶ ꓫꓸ ꓟꓳ ꓟꓸ ꓟ ꓕꓲ ꓡꓰ ꓠꓲ ꓟꓸ ꓟ ꓠꓲ ꓐꓰ ꓟꓸ ꓖꓶ ꓡ ꓟ ꓑꓳꓸ ꓓꓴ ꓠꓲ ꓥꓪ ꓠꓴ ꓥ ꓟꓲ ꓮ ꓘꓶ ꓢꓶ ꓡꓰ ꓪ꓿ ꓮ ꓘꓶ ꓫꓸ ꓟꓳ ꓟꓸ ꓟ ꓔꓯ꓿ ꓮ ꓠꓬꓲ ꓟ ꓮ ꓟꓶ ꓠꓴ ꓪꓽ ꓕꓲ ꓗꓪ ꓢꓳ ꓓꓴ ꓟ ꓗꓹ ꓛꓲ ꓮ ꓡꓲ ꓥ ꓮ ꓟꓶ ꓠꓴ ꓪꓽ ꓮꓸ ꓫꓵ ꓙꓲ ꓖꓴ ꓙꓳ ꓫꓵ ꓟꓲ ꓔꓯ ꓟꓸ ꓖꓶ ꓡ ꓕꓽ ꓥꓪ ꓠꓬꓲ ꓟ ꓠꓴ ꓔꓲ ꓕꓲ ꓕꓲ ꓒꓳꓹ ꓗꓪ ꓐꓰ ꓣꓳ ꓫꓵ ꓐꓰ ꓮ ꓡꓲ ꓪꓴꓽ ꓡ ꓟ ꓡ ꓠꓹ ꓟ ꓢꓯꓼ ꓕꓴ ꓓꓴ ꓠꓲꓹ ꓟ ꓙꓽ ꓟꓶ ꓦ ꓡ꓿ ꓕꓯ ꓪ ꓢꓳꓹ ꓟ ꓠꓬ ꓮꓽ ꓘꓶꓸ ꓗꓹ ꓛꓲ ꓡꓳ ꓐꓰ ꓟꓳ꓿ ꓝꓮꓲ ꓕꓲ ꓫꓵꓽ ꓠꓬ ꓮꓸ ꓫꓵ ꓢꓳ ꓟꓶ ꓬꓰ ꓐꓯ ꓠꓬ ꓤ ꓠꓱ ꓤ ꓐꓴ ꓔꓯ ꓟꓳ ꓠꓲꓹ ꓟ ꓢꓲ ꓠꓲ ꓮ ꓡꓲ ꓟꓸ ꓖꓶ ꓠꓹ ꓟ ꓬꓲ ꓚꓱꓹ ꓮꓽ ꓟꓬꓹ ꓐꓰ ꓟꓸ ꓖꓶ ꓡ ꓐꓴ ꓐꓽ ꓟ꓿ ꓝꓮꓲ ꓕꓲ ꓫꓵꓽ ꓠꓬ ꓤ ꓠꓱ ꓐꓴ ꓠꓬ ꓥꓳ ꓠꓴ ꓚꓲ ꓛꓬ ꓟꓲꓸ ꓙꓽ ꓪ ꓧꓶꓸ ꓕꓯ ꓪ ꓢꓳ ꓗꓳꓸ ꓠꓬꓹ ꓟ ꓠꓬ ꓕꓲ ꓟ ꓱ ꓕꓲ ꓟ ꓐꓳ ꓕꓲ ꓟ ꓱ ꓢꓲ ꓠꓲ ꓕꓲ ꓟ ꓐꓳ ꓕꓯ ꓠꓬ ꓧꓪꓸ ꓡꓰ ꓟ ꓡꓰ ꓥ ꓟꓳ꓿ ꓮ ꓟꓶ ꓠꓬ ꓮ ꓡꓲ ꓟ ꓥ ꓤ ꓠꓱ ꓓꓵꓽ ꓙꓽ ꓚꓱꓹ ꓠꓬ ꓮ ꓠꓯ ꓗꓪ ꓛꓲ ꓕꓲ ꓫꓵꓽ ꓡꓯꓸ ꓟꓳꓻ ꓕꓯ ꓕꓲ ꓟ ꓠꓬ ꓮ ꓟꓬ ꓛꓲ ꓓꓵꓽ ꓙꓽ ꓗꓪ ꓢꓲ ꓠꓬꓲ ꓮ ꓟꓬ ꓛꓲ ꓮ ꓡꓲ ꓒꓬꓱꓼ ꓡ ꓓ ꓠꓹ ꓐꓯ ꓟ ꓓꓵꓽ ꓙꓽ ꓚꓱꓹ ꓪ ꓟꓬꓽ ꓶꓻ ꓟꓸ ꓖꓶ ꓡ ꓟ ꓥꓪ꓿ ꓓꓵꓽ ꓙꓽ ꓚꓱꓹ ꓪ ꓟꓸ ꓖꓶ ꓡ ꓟ ꓢꓲ ꓠꓬꓲ ꓝꓮꓲ ꓕꓲ ꓫꓵꓽ ꓡꓯ ꓮ ꓡꓲ ꓟꓬ ꓙ ꓟꓳ ꓐ ꓡ ꓠꓹ ꓟ ꓗꓪ ꓛꓲ ꓟꓳ꓿ ꓬꓲ ꓪꓽ ꓔꓶ ꓙꓱꓽ ꓮ ꓡꓲ ꓗꓪ ꓛꓲ ꓙꓳ ꓗꓪ ꓛꓲ ꓮ ꓡꓲ ꓗꓪ ꓛꓲ ꓟꓳ ꓐ ꓡ ꓠꓹ ꓐꓱ ꓮ ꓡꓲ ꓗꓪ ꓛꓲ ꓟꓸ ꓖꓶ ꓡ ꓡꓳ ꓐꓰ ꓖꓶ ꓠꓬ ꓮꓽ ꓘꓶꓸ ꓗꓹ ꓛꓲ ꓡꓳ꓿ ꓝꓮꓲ ꓕꓲ ꓫꓵꓽ ꓠꓬ ꓚꓲ ꓛꓬ ꓓꓵꓽ ꓙꓽ ꓔ ꓟ ꓟꓳ꓿ ꓝꓲ ꓫꓵꓽ ꓐꓱ ꓬꓰ ꓠꓹ ꓟ ꓠꓬ ꓠꓴ ꓚꓲ ꓛꓬ ꓥ ꓟꓲ ꓟꓳ ꓡꓯꓼ ꓕꓲ ꓟꓸ ꓶˍ ꓟ ꓗꓪ ꓤ ꓠꓱ ꓐꓴ ꓔꓯ ꓬꓲ ꓪꓽ ꓔꓶ ꓙꓱꓼ ꓗꓷ ꓔ ꓟ ꓗꓪ ꓑꓲ ꓗꓪ ꓛꓲ ꓟꓳ ꓥꓳ ꓠꓴ ꓧꓳꓹ ꓟꓴ ꓗꓷ ꓓꓴ ꓥ ꓐꓰ ꓓꓵꓽ ꓙꓽ ꓔ ꓡꓳ꓿ ꓝꓮꓲ ꓕꓲ ꓫꓵꓽ ꓠꓬ ꓥꓳ ꓠꓴ ꓚꓲ ꓛꓬ ꓒꓬꓱꓼ ꓠꓲꓹ ꓫꓵˍ ꓟ ꓟꓽ ꓡꓰ ꓟꓽ ꓥ ꓥ ꓐꓰ ꓤ ꓠꓱ ꓬꓲ ꓒꓬꓱꓼ ꓠꓲꓹ ꓫꓵˍ ꓟ ꓠꓬ ꓮꓸ ꓫꓵ ꓥ ꓡ ꓐꓯˍ ꓟ ꓔꓯ ꓥꓳ ꓠꓴ ꓧꓪ ꓠꓬꓲ ꓟꓲ ꓠꓬ ꓥꓳ ꓕꓲ ꓟ ꓧꓪ ꓠꓬꓲ ꓟꓲ ꓠꓬ ꓗꓪ ꓐꓰ ꓬꓲ ꓣꓳ ꓡꓲ ꓢꓴ ꓫꓵꓽ ꓐꓴ ꓠꓬ ꓝꓮꓲ ꓕꓲ ꓡꓶꓸ ꓪ ꓠꓬ ꓮꓽ ꓟꓬꓸ ꓐꓰ ꓪꓴꓽ ꓡ ꓟꓳ ꓡ ꓥꓳ ꓐꓰ ꓚꓲ ꓛꓬ ꓠꓬ ꓮ ꓡꓲ ꓘꓳ ꓣꓴˍ ꓡꓳ ꓐꓰ ꓟꓳ꓿ ꓫꓸ ꓟꓳ꓿ ꓠꓬꓲꓸ ꓠꓬꓲ ꓥ ꓠꓴ ꓔꓲ ꓗꓪ ꓡꓲ ꓢꓴ ꓕꓶꓽ ꓟꓸ ꓔꓯ ꓟ ꓔꓯ ꓥ ꓟꓲ ꓥꓪ ꓠꓴ ꓡꓳꓸ ꓟꓳˍ ꓡꓳ꓿ ꓠꓬꓲ ꓠꓬꓲ ꓐꓶꓸ ꓠꓬꓲ ꓣꓳ ꓡꓲ ꓢꓴ ꓫꓵꓽ ꓡꓲ ꓢꓴ ꓕꓶꓽ ꓪꓴꓽ ꓡ ꓟꓴ ꓡ ꓠꓹ ꓟ ꓐꓱ ꓮꓽ ꓙꓵ ꓢꓴ ꓢꓰ ꓖꓶ ꓓꓴ ꓬꓰ ꓡꓯ꓿ ꓮꓽ ꓙꓵ ꓢꓴ ꓔꓯ ꓮꓽ ꓘꓶꓸ ꓫꓸ ꓟꓳ꓿